ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓬ ꓘꓴ ꓜꓲ ꓞꓳ ꓟꓴꓽ ꓘꓳꓼ ꓠꓯꓸꓼ ꓗꓪ ꓠꓴ ꓞꓲ ꓫꓵꓽ ꓫꓵꓽ ꓠꓽ ꓟ ꓠꓽ ꓦꓬꓼ ꓠꓬꓲ ꓥ ꓡꓳ꓿ ꓪꓴ-ꓢ ꓶꓼ ꓓꓳ ꓫꓱꓹ ꓓꓳ ꓔꓯ ꓣꓳ ꓛꓳ ꓠꓬꓲ ꓠꓬ ꓟ-ꓕꓲ-ꓕꓳ 21 ꓕꓱ 33 ꓝꓲꓸ ꓗꓪ ꓐꓰ 43 ꓝꓲꓸ ꓗꓪ ꓛꓲ ꓦ ꓟꓲ ꓢꓲ ꓒꓽ ꓕꓲ ꓣꓳ ꓠꓬ ꓬꓲ ꓛꓴꓽ ꓡꓱꓼ ꓐꓱ ꓔꓯ ꓮꓽ ꓙꓵ ꓐꓰ ꓫꓬꓹ ꓢꓲ ꓡꓳꓸ ꓔꓶꓸ ꓕꓱ ꓡꓱ ꓫꓵꓽ ꓥꓯꓼ ꓟꓲ ꓫꓬꓹ ꓢꓲ ꓠꓬꓲ ꓟꓬꓱꓽ ꓬꓲꓻ ꓤ ꓢꓴ ꓔꓯ ꓑꓯꓹ ꓖꓶ ꓢꓲ ꓠꓬꓲ ꓠꓱꓸ ꓐꓯꓼ ꓗꓴꓷꓼ ꓗꓪ ꓙꓰˍ ꓡꓳ꓿ ꓛꓴꓽ ꓡꓱꓼ ꓢꓶꓽ ꓫ ꓝꓲꓸ ꓛꓲ ꓡ ꓕꓯ ꓠꓽ ꓠꓲ ꓬꓲ ꓛꓳ ꓑꓸ ꓐꓴ ꓔꓯ ꓟꓬꓱꓽ ꓬꓲꓻ ꓤ ꓢꓴ ꓠꓯꓸꓼ ꓗꓪ ꓝꓲ ꓩ ꓡꓳ꓿ ꓖꓳ ꓡꓱ ꓢꓲ ꓠꓬꓲ ꓪ ꓙꓵꓽ ꓪ ꓙꓳˍ ꓟ ꓣꓳ ꓝꓲˍ ꓟ ꓥ ꓡꓳ꓿ ꓖꓳ ꓡꓱ ꓥ ꓟꓲ ꓟꓬꓱꓽ ꓬꓲꓻ ꓤ ꓢꓴ ꓠꓬ ꓬꓲ ꓛꓳ ꓑꓸ ꓐꓴ ꓔꓯ ꓞꓳꓹ ꓠꓲ ꓓꓶꓽ ꓠꓲ ꓔꓲꓸ ꓠꓲ ꓢꓰꓼ ꓠꓲ ꓬꓰ ꓢꓲ ꓠꓬꓲ ꓟꓽ ꓖꓶ ꓩꓴ ꓡ꓿ ꓝꓮꓲ ꓬꓲ ꓚꓳ ꓑꓸ ꓕꓲ ꓜꓴ ꓔꓯ ꓝꓮꓲ ꓕꓲ ꓧꓪꓹ ꓝꓲ ꓩꓴ ꓧꓶꓸ ꓕꓯ ꓡꓰ ꓐꓰ ꓕꓲ ꓡꓰ ꓞꓳꓹ ꓠꓲ ꓓꓶꓽ ꓠꓲ ꓔꓲꓸ ꓠꓲ ꓢꓰꓼ ꓠꓲ ꓕꓱ ꓡꓰ ꓬꓰ ꓗꓷꓳ꓿ ꓬꓲ ꓟꓶꓽ ꓗꓪ ꓠꓬ ꓦ ꓟꓲ ꓢꓲ ꓒꓽ ꓠꓬ ꓬꓲ ꓤ ꓕꓲ ꓣꓳˍ ꓓꓰꓽ ꓥ ꓟ ꓬꓲ ꓤ ꓮ ꓐꓲ ꓔꓯ ꓝꓲ ꓩ ꓡꓳ ꓐꓰ ꓕꓱ ꓡꓰ ꓐꓯˍ ꓡꓳ꓿ ꓖꓳ ꓕꓯ ꓟꓬꓱꓽ ꓬꓲꓻ ꓤ ꓢꓴ ꓠꓬ ꓬꓲ ꓤ ꓔꓯ ꓟꓳꓻ ꓗꓷ ꓠꓬ ꓕꓱ ꓟ ꓠꓽ ꓡꓯꓼ ꓪ ꓟꓶ ꓢꓴ ꓥ ꓡꓳ꓿ ꓡꓯ ꓣꓳ ꓬꓲ ꓔꓯ ꓢꓰꓼ ꓗꓷ ꓢꓲ ꓬꓲ ꓡꓯꓼ ꓪ ꓣꓳ ꓡꓯ ꓐꓰ ꓕꓱ ꓡꓱ ꓐꓯ ꓡꓯꓽ ꓘꓳ ꓢꓲ ꓠꓬꓲ ꓬꓲ ꓤ ꓮ ꓐꓲ ꓕꓲ ꓣꓳˍ ꓓꓰꓽ ꓥ ꓟ ꓔꓯ ꓣꓳ ꓞꓳꓹ ꓢꓲ ꓠꓲ ꓢꓰꓼ ꓗꓷꓳ꓿ ꓖꓳ ꓕꓯ ꓢꓲ ꓒꓽ ꓬꓰ-ꓢꓴ ꓡꓰ ꓠ ꓠꓬꓲˍ ꓟ ꓠꓬ ꓦ ꓟꓲ ꓢꓲ ꓒꓽ ꓠꓬ ꓟꓬꓱꓽ ꓬꓲꓻ ꓤ ꓢꓴ ꓔꓯ ꓮ ꓡꓲ ꓬꓰ ꓡ ꓓꓴ ꓢꓪꓽ ꓥ ꓐꓰ ꓕꓱ ꓡꓱ ꓠ ꓠꓬꓲˍ ꓡꓳ꓿ ꓕꓱ ꓕꓲ ꓘꓴꓸ ꓗꓪ ꓣꓳ ꓛꓳꓼ ꓠꓬꓲ ꓠꓬ ꓮ ꓡꓲꓳ ꓫꓵꓽ ꓥ ꓐꓯ ꓠꓬ ꓢꓲ ꓒꓽ ꓬꓰ-ꓢꓴ ꓐꓯ ꓠꓲꓹ ꓫꓵˍ ꓟ ꓠꓬ ꓬꓲ-ꓢꓷ-ꓡꓰ ꓡ ꓞꓳ ꓐꓴ ꓔꓯ ꓐꓯ ꓠꓲꓹ ꓫꓵˍ ꓟ ꓒ-ꓡꓲ-ꓢꓷ ꓐꓴ ꓢ-ꓓꓴ-ꓗꓷ ꓐꓴ ꓙꓲꓽ ꓗ ꓟꓸ ꓒ ꓐꓴ ꓔꓯ ꓐꓯ ꓠꓲꓹ ꓫꓵˍ ꓟ ꓥ ꓪ꓿ ꓪꓴ-ꓢ ꓠꓬ ꓬꓲ ꓪꓽ ꓔꓯ ꓗꓶꓸ ꓕꓯ ꓟꓬꓱꓽ ꓬꓲꓻ ꓤ ꓠꓹ ꓟ ꓑꓯꓹ ꓤ ꓠꓹ ꓟ ꓙꓵꓽ ꓪ ꓖꓶ ꓔ ꓟ ꓥ ꓡꓳ꓿ ꓖꓳ ꓡꓱ ꓥ ꓟꓲ ꓪꓴ-ꓢ ꓡꓰ ꓝꓲ ꓩꓴ ꓡ ꓢꓴ ꓔꓯ ꓬꓲ ꓪꓽ ꓠꓬ ꓢꓰꓼ ꓠꓲ ꓓꓶꓽ ꓠꓲ ꓔꓲꓸ ꓠꓲ ꓕꓱ ꓡꓱ ꓬꓰ꓿ ꓖꓳ ꓟ ꓡꓰ ꓟꓽ ꓞꓲ ꓬꓲ ꓟꓶꓽ ꓗꓪ ꓬꓲ ꓤ ꓔꓲꓸ ꓕꓲ ꓣꓳˍ ꓓꓰꓽ ꓥ ꓟ ꓢꓲ ꓒꓽ ꓬꓰ-ꓢꓴ ꓔꓯ ꓥ ꓟꓲ ꓢꓰꓼ ꓡ ꓓꓴ ꓥꓳ ꓐꓯˍ ꓟ ꓬꓲ ꓟꓸ ꓟꓲꓽ ꓥ ꓡꓳ꓿ ꓖꓳ ꓟ ꓪꓴꓸ ꓠꓬꓲ ꓠꓲ ꓬꓲ-ꓢꓷ-ꓡꓰ ꓡ ꓞꓳ ꓐꓴ ꓠꓬ ꓬꓲ ꓟꓶꓽ ꓗꓪ ꓬꓲ ꓪꓽ ꓪꓻ ꓙꓵꓽ ꓪꓽ ꓙꓳˍ ꓟ ꓒꓲꓼ ꓡ ꓓꓴ ꓥꓳ ꓐꓰ ꓕꓱ ꓡꓱ ꓐꓯ ꓠꓲꓹ ꓫꓵˍ ꓟ ꓥ ꓡꓳ꓿ ꓥꓪ ꓑꓶꓸ ꓓꓴ ꓠꓲ ꓢꓲ ꓒꓽ ꓬꓰ-ꓢꓴ ꓠꓬ ꓟ-ꓕꓲ-ꓕꓴ 21 ꓕꓱ 43 ꓝꓲꓸ ꓗꓪ ꓡꓰ ꓐꓯˍ ꓥ ꓐꓯˍ ꓠꓬ ꓪꓴ-ꓢ ꓗꓴꓷꓼ ꓠꓬ ꓠꓴ ꓪꓽ ꓔꓯ ꓐꓰ ꓔꓯꓹ ꓙꓰ ꓢꓲ ꓬꓲ ꓢꓶꓽ ꓓꓱꓼ ꓡ ꓕꓲ ꓫꓵꓽ ꓟ ꓡ ꓞꓳ ꓔꓯ ꓖꓶ ꓗꓸ ꓥꓳ ꓐꓰ ꓕꓱ ꓡꓱ ꓐꓯˍ ꓡꓳ꓿ ꓚꓵꓽ ꓚ ꓔꓲ ꓟꓲꓽ ꓢꓯꓼ ꓕꓵꓼ ꓬꓲ ꓢꓶꓽ ꓓꓱꓼ ꓠ ꓬꓰ-ꓢꓴ ꓬꓲ ꓢꓶꓽ ꓮꓽ ꓟꓬꓹ ꓙꓳ ꓠ ꓬꓰ-ꓢꓴ ꓔꓯ ꓖꓶ ꓩ ꓥꓳ ꓐꓰ ꓕꓱ ꓡꓱ ꓐꓯˍ ꓡꓳ꓿ ꓕꓱ ꓕꓲ ꓘꓳ ꓗꓪ ꓢꓲ ꓒꓽ ꓬꓰ-ꓢꓴ ꓡꓰ ꓐꓯˍ ꓟ ꓠꓬ ꓬꓲ-ꓢꓷ-ꓡꓰ ꓡ ꓞꓳ ꓐꓴ ꓔꓯ ꓓꓰꓽ ꓟꓽ ꓞꓲ ꓠꓱꓸ ꓐꓯꓼ ꓞꓳ ꓫꓵꓽ ꓔꓯ ꓥ ꓟꓲ ꓚꓱꓹ ꓙ ꓟ ꓣꓱꓽ ꓛꓰ ꓠꓬ ꓖꓶ ꓩ ꓥꓳ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓔꓯ ꓖꓶ ꓥ ꓟꓲ ꓬꓲ-ꓢꓷ-ꓡꓰ ꓡ ꓞꓳ ꓐꓴ ꓠꓬ ꓮꓽ ꓙꓲ ꓐꓲ ꓟꓽ ꓬꓲ꓿ ꓥꓪ ꓑꓶꓸ ꓓꓴ ꓠꓲ ꓠꓱꓸ ꓐꓯꓼ ꓫꓵꓽ ꓔꓯ ꓥ ꓟꓲ ꓚꓱꓹ ꓙ ꓟ ꓣꓱꓽ ꓛꓰ ꓐꓯ ꓟꓶ ꓠꓹ ꓟ ꓖꓶ ꓓꓴ ꓥꓳ ꓐꓯˍ ꓟ ꓢꓲ ꓒꓽ ꓬꓰ-ꓢꓴ ꓡꓰ ꓕꓱ ꓡꓱ ꓐꓯˍ ꓟ ꓥ ꓡꓳ꓿ ꓬꓲ-ꓢ-ꓬ 5 ꓕꓱ 1 ꓝꓲꓸ ꓗꓪ ꓐꓰ 7 ꓝꓲꓸ ꓗꓪ ꓥ ꓟꓲ ꓕꓱ ꓟ ꓡꓰ ꓐꓰ ꓕꓲ ꓡꓰ ꓬꓲ ꓟꓸ ꓟꓲ ꓙꓳˍ ꓟ ꓔꓯ ꓐꓯ ꓟꓸ ꓖꓶ ꓡ ꓡꓳ꓿ ꓮ ꓡꓲꓳ ꓐꓯ ꓠꓬ ꓟꓷꓽ ꓠꓷꓹ ꓢꓲ ꓒꓽ ꓬꓲ-ꓢ-ꓬ ꓡꓰ ꓐꓯˍ ꓟ ꓠꓬ ꓔꓶ ꓔ ꓟ ꓠꓯꓸꓼ ꓗꓪ ꓮꓽ ꓘꓶꓸ ꓙꓲˍ ꓟ ꓬꓲ ꓢꓶꓽ ꓓꓱꓼ ꓠꓹ ꓟ ꓐꓱ ꓶ ꓔꓶ ꓔ ꓥ ꓟꓲ ꓚꓱꓹ ꓠꓲ ꓜꓽ ꓟꓽ ꓓ ꓟ ꓬꓲ ꓢꓶꓽ ꓢꓷꓸ ꓓꓱꓼ ꓡ ꓟ ꓪꓴꓸ ꓠꓬꓲ ꓠꓲ ꓕꓱ ꓟ ꓔꓯ ꓫꓵꓹ ꓑꓱ ꓠꓹ ꓟ ꓬꓰ ꓓꓴ ꓥꓳ ꓐꓯˍ ꓟ ꓔꓯ ꓣꓳ ꓕꓱ ꓕꓲ ꓘꓳ ꓗꓪ ꓐꓯ ꓟꓸ ꓖꓶ ꓡ ꓡꓳ꓿ ꓖꓳ ꓟ ꓪꓴꓸ ꓠꓬꓲ ꓠꓲ ꓕꓱ ꓕꓲ ꓘꓳ ꓗꓪ ꓫꓵꓽ ꓔꓯ ꓐꓯ ꓠꓲꓹ ꓫꓵˍ ꓥ ꓐꓯ ꓠꓬ ꓟꓽ ꓢꓯꓼ ꓕꓵꓼ ꓟꓽ ꓙꓲˍ ꓟ ꓔꓯ ꓠꓬ ꓡꓳ ꓗꓷ ꓢꓲ ꓙꓲˍ ꓟ ꓔꓯ ꓪꓴ-ꓢ ꓠꓬ ꓫꓵꓹ ꓑꓱ ꓓꓴ ꓥꓳ꓾ ꓬꓲ ꓫꓵꓼ ꓡꓶꓸ ꓓꓴ ꓥꓳ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓠꓬꓲꓸ ꓠꓬꓲ ꓣꓳ ꓔꓯ ꓪꓴ-ꓢ ꓠꓬ ꓙꓵꓽ ꓪ ꓖꓶ ꓔ ꓡꓳ꓿ ꓚꓱꓹ ꓙ ꓟ ꓣꓱꓽ ꓛꓰ ꓐꓯ ꓟꓶ ꓠꓹ ꓟ ꓐꓱ ꓶ ꓣꓳ ꓔꓯ ꓖꓶ ꓔ ꓟ ꓥ ꓡꓳ꓿ ꓖꓳ ꓡꓱ ꓥ ꓟꓲ ꓣꓳ ꓟꓽ ꓢꓯꓼ ꓕꓵꓼ ꓠꓬ ꓬꓲ ꓟꓶꓽ ꓗꓪ ꓟꓶꓽ ꓡꓰˍ ꓟ ꓢꓳ ꓔꓯ ꓖꓶ ꓩ ꓟ ꓕꓱ ꓡꓱ ꓗꓷ ꓡ ꓓꓴ ꓥꓳ ꓐꓰ ꓣꓳ ꓔꓯ ꓟꓸ ꓖꓶ ꓡ ꓟ ꓥ ꓡꓳ꓿ ꓖꓳ ꓟ ꓪꓴꓸ ꓠꓬꓲ ꓠꓲ ꓬꓲꓼ ꓤ ꓠꓬꓲ ꓤ ꓐꓴ ꓣꓳ ꓠꓬꓲꓸ ꓠꓬꓲ ꓪꓴ-ꓢ ꓡꓰ ꓣꓳ ꓔꓯ ꓢꓯꓼ ꓟꓬ ꓐꓯ ꓟꓶ ꓠꓹ ꓟ ꓬꓲ ꓙꓲꓹ ꓣꓳ ꓔꓯ ꓕꓱ ꓡꓱ ꓖꓶ ꓔ ꓟ ꓥ ꓡꓳ꓿ ꓣꓳ ꓠꓬ ꓪꓴ-ꓢ ꓡꓰ ꓖꓶ ꓔ ꓟ ꓐꓯ ꓟꓶ ꓢꓴ ꓥ ꓡꓳ꓿ ꓖꓳ ꓟ ꓔꓯ ꓟꓽ ꓒꓲꓼ ꓡꓰ ꓠ ꓢꓯꓼ ꓕꓵꓼ ꓠ ꓡꓳꓼ ꓥ꓿ ꓟꓽ ꓥ ꓠꓬ ꓣꓳ ꓐꓱ ꓶ ꓙꓽ ꓖꓶ ꓔ ꓟ ꓠꓱꓸ ꓐꓯꓼ ꓢꓴ ꓔꓯ ꓖꓶ ꓩꓴˍ ꓟ ꓕꓱ ꓡꓱ ꓗꓷ ꓡ ꓓꓴ ꓥꓳ꓿ ꓣꓳ ꓢꓯꓼ ꓕꓵꓼ ꓓꓴ ꓬꓰ ꓡꓯ꓿